10476 กิโลเฮิรตซ์ สถานีวิทยุภาคภาษาชาติพันธุ์แห่งเดียวในประเทศไทย ที่มีความทันสมัย เชื่อถือได้ สร้างอัตลักษณ์กลุ่มชาติพันธุ์สู่สากล หนูเห็นพระองค์นะคะ ทรงเล่นกีฬาหลายชนิดเลยค่ะ ในหลวงก็ทรงปั่นจักรยาน พระราชินีก็ทรงเรือใบ ทรงกีฬาไอซ์ฮอกกี้ด้วยค่ะ หนูเห็นแล้วทำให้หนูตั้งใจที่จะออกกำลังกายอย่างสม่ำเสมอ เพื่อสุขภาพร่างกายที่แข็งแรงค่ะ พระองค์ยิ่งทรงนำทัพนักกีฬาไทยเราไปแข่งขันกีฬาในระดับสากล หลายชนิดกีฬา ทั้งกีฬาขี่ม้า กีฬาแบดมินตัน ซึ่งเป็นแรงบันดาลใจที่ดีมากๆ ให้กับเด็กและเยาวชนค่ะ พระองค์เป็นเหมือนแสงนำใจไทยทั้งชาติ มาเต๊อะเจ้า มาร่วมกันออกกำลังกายง่ายๆ ด้วยการเดิน วิ่ง ปั่น ออกกำลังกายอย่างสม่ำเสมอ ช่วยป้องกันโรคสมองเสื่อม ป้องกันการเป็นอัมพาตได้เนอะเจ้า สถาบันพระมหากษัตริย์ ศูนย์รวมจิตใจของคนไทยทั้งชาติ สำนักประชาสัมพันธ์เขต 3 กรมประชาสัมพันธ์ บางคนเมื่ออยู่หลังพวงมาลัย ก็กลายเป็นเสียงนักซิ่งทันที ขับรถต้องเหยียบให้มิด ต้องเร็วกว่าใคร แต่ยิ่งขับเร็ว อุบัติเหตุก็เกิดขึ้นได้เร็ว เพียงเสี้ยววินาที การขับรถเร็วเกินกว่ากฎหมายกำหนด ก่อให้เกิดอุบัติเหตุทางท้องถนน มีผู้บาดเจ็บและเสียชีวิตเป็นอันดับต้นๆ ในแต่ละปี เพื่อความปลอดภัยของตัวคุณเอง และผู้ที่ใช้รถใช้ถนนร่วมกับคุณ ขับช้าๆ แต่ถึงที่หมายชัวร์กันเถอะครับ รู้รับปรับตัว ฟื้นเร็วทั่วอย่างยั่งยืน ปรารถนาดีจากสำนักประชาสัมพันธ์เขต 3 กรมประชาสัมพันธ์ เพื่อน ทำไมเหมือนโต๊ะนักเรียนมันสั่นๆ น่ะ นั่นสิ หรือว่าแผ่นดินไหว ชัดเลย เริ่มแรงขึ้นแล้วเนี่ย แผ่นดินไหวแน่ๆ เลย ทำไงดี เอาไงดี ทำไงดี เอาไงดี ใจเย็น ตั้งสติก่อน อย่าตื่นตระหนก ก่อนอื่นเราต้องหาที่หมอบ ของต่างๆ จะได้ไม่หล่นทับเรา แล้วก็รอจนกว่าแผ่นดินไหวสงบ แล้วค่อยรีบออกจากอาคารไปอยู่ที่โล่งกัน อ๋อ ได้ งั้นเราลงไปหลบใต้โต๊ะนักเรียนกัน เพื่อน แผ่นดินไหวหยุดแล้ว เรารีบออกไปอยู่ที่สนามกันเถอะ ภัยพิบัติเกิดขึ้นได้ทุกเมื่อ รู้รับและปรับตัว ลดความเสี่ยงจากภัยพิบัติ ด้วยความห่วงใยจากสำนักประชาสัมพันธ์เขต 3 กรมประชาสัมพันธ์ เพลงนี้ขอมอบให้บรรดาผู้ที่ไม่ยอมแก่ทั้งหลาย เตรียมตั๋วสู่สังคมผู้สูงวัย ใจ๋ต้องพร้อม ฮู้จักอด ฮู้จักออม วางแผนชีวิต ออมเงินไว้ใจ๊ในวัยชรา บริหารก๋านเงินหื้อรัดกุม เช่น ก๋านทำบัญชีรายฮับรายจ่ายของตนเอง บริหารหนี้สินหื้อดี บ่มีหนี้ดีตี้สุด แล้วก้าวสู่สังคมผู้สูงวัยอย่างมั่นคง แก่แต่ตั๋ว แต่หัวใจ๋ยังมีไฟ ด้วยความปรารถนาดีจากสำนักประชาสัมพันธ์เขต 3 กรมประชาสัมพันธ์ ที่ยังไม่แก่หรอกน้อง เนี่ยปี้ ป้าจันข้างบ้านนะ อยู่ดีๆ เข้าโฮงยา ฮ้อง 1669 ไปปู๊นละ โอ้ เปิ้นเป๋นอะหยังนักก่อ เห็นหลานเปิ้นบอกว่า ป้าแกเป๋นความดันโลหิต น้ำตาลตก วันนั้นยังหันไปบกหญ้าอยู่เลย ก็นะว่าป้าจันเป๋นอะหยังบ่ซอบไปหาหมอ นั้นนะปี้ อย่างน้องนะบ่เกยไปตรวจเช็คสุขภาพเลย เริ่มกั๋วแล้วว่าจะเป๋นโรคอะหยังก่อ ใจ๋เย็นๆ ปี้ว่าตางตี้ดีเฮาต้องไปตรวจสุขภาพ เปิ้นมีโปรแกรมนัดตรวจกู้ปี๋ ไปตรวจ จะได้ฮู้ว่าเฮามีความเสี่ยงเป๋นโรคอะหยังพ่อง ฮู้ก่อนจะได้เตรียมตั๋วก่อน ฮักษาก่อน บ่ต้องมานั่งกังวล อันเดียวเฮานัดกั๋นไปตรวจสุขภาพตี้โฮงยา ครบปี๋พอดีแล้วเนี่ย เจ้าปี้ ป่ะ ป่ะ วันพูกเฮานัดกั๋นไปเลยเนาะ จะไปลืมเน่อ ตรวจสุขภาพประจำปี สิ่งดีที่ควรทำ รู้ก่อน เตรียมตัวก่อน เพื่อเข้าสู่ช่วงสูงวัยอย่างมีคุณภาพ ด้วยความปรารถนาดีจากสำนักประชาสัมพันธ์เขต 3 กรมประชาสัมพันธ์ ꓧꓪꓹ ꓠꓽ ꓔꓲꓸ ꓪ ꓠꓽ ꓝꓴꓲ ꓐꓳ ꓦꓰꓽ ꓛꓰꓽ ꓚꓬꓴ ꓠꓯ ꓔꓴ ꓟꓬꓱꓽ ꓐꓳ ꓦꓰꓽ ꓚꓬꓴ ꓚꓬꓴ ꓠꓯ ꓬꓰ ꓪꓴꓽ ꓜꓲ ꓔꓴ ꓢꓰꓽ ꓟꓰ ꓥ ꓚꓬꓴ ꓟꓰ ꓠꓽ ꓐꓯ ꓩꓴ ꓠꓯ ꓩꓴ ꓬꓰ ꓚꓳ ꓚꓰ ꓚꓰ ꓡꓳ ꓠꓬꓲ ꓚꓴ ꓢꓰ ꓳ ꓗꓰ ꓡꓳ ꓚꓳ ꓢ ꓳ ꓬꓰ ꓢꓴ ꓠꓽ ꓡ ꓔꓲ ꓳ ꓠꓯ ꓡꓳ ꓡꓳ ꓢꓸ ꓚꓳ ꓡꓳ ꓡꓳ ꓔꓯ ꓐꓯ ꓬꓰ ꓥ ꓳ ꓙ ꓮ ꓒꓬꓱ ꓪꓰ ꓞꓳ ꓗꓷ ꓥ ꓟꓳ ꓗꓪ ꓠꓲꓹ ꓝꓮꓲ ꓡꓳ꓿ ꓛꓬꓳ ꓚꓽ ꓠꓳ ꓚꓲ ꓠꓽ ꓠꓲ ꓡꓳ ꓝꓮꓲ ꓡꓳ꓿ ꓚꓬꓴ ꓚꓬꓴ ꓮ ꓢꓲ ꓚꓽ ꓟꓲ ꓗꓪ ꓠꓬꓲ ꓠꓳ ꓡꓳ ꓙ ꓕꓽ ꓳ ꓢꓲ ꓡꓳ ꓠꓲ ꓠꓽ ꓒꓬꓽ ꓡꓰ ꓳ ꓦ ꓠꓬꓲ ꓡꓳ ꓪꓰ ꓒ ꓕꓲ ꓠꓽ ꓟꓲ ꓠꓬꓲ ꓠꓬꓲ ꓙꓳ ꓠꓽ ꓡꓳ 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 ꓠꓬꓲ ꓠꓽ ꓙꓳ ꓠꓲ ꓢꓲ ꓠꓲ ꓠꓽ ꓳ ꓗꓷ ꓪꓰ ꓠꓬꓲ ꓠꓽ ꓢꓰ ꓗꓷ ꓠꓽ ꓬꓰ ꓘꓳ ꓠꓬꓲ ꓡꓳ ꓡꓳ ꓡꓰ ꓚꓰ ꓡꓳ ꓚꓰ ꓐꓯ ꓬꓰ ꓥ ꓳ ꓠꓽ ꓮ ꓛꓬ ꓳ ꓪꓰ ꓚꓽ ꓚꓲ ꓠꓽ ꓬꓰ ꓦ ꓠꓬꓲ ꓚꓪ ꓥ ꓳ ꓮ ꓛꓬꓳ ꓟꓯꓼ ꓡꓳ ꓗꓳ ꓥ ꓑꓴꓸ ꓝꓮꓲ ꓳ ꓦꓰ ꓞꓳ ꓪ ꓠꓽ ꓑꓲꓸ ꓐꓴ ꓚꓪ ꓝꓲ ꓳ ꓠꓬꓲ ꓚ ꓥ ꓳ ꓟꓯꓼ ꓚꓳ ꓡꓳ ꓚꓲ ꓗꓸ ꓙꓲ ꓳ ꓠꓲ ꓛꓬ ꓛꓬ ꓠꓽ ꓛꓬ ꓑꓰ ꓛꓲ ꓠꓲ ꓔꓳ ꓠꓲ ꓠꓬꓲ ꓦꓳ ꓚꓲ ꓥꓳ ꓔꓳ ꓠꓬꓲ ꓚꓰ ꓪꓰ ꓚꓳ ꓚꓲ ꓠꓽ ꓳ ꓠꓬ ꓢꓲ ꓡꓲ ꓠꓽ ꓚꓰ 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 ꓙꓽ ꓡꓬꓳ ꓔꓲ ꓡ ꓥ ꓡꓳ꓿ ꓩꓰ ꓘꓪ ꓚꓲ ꓚꓳ ꓡꓳ ꓚꓲ ꓡꓳ ꓡꓳ ꓳ ꓕꓳ ꓡꓳ ꓒꓬꓽ ꓒ ꓥ ꓡ ꓡꓳ ꓙ ꓥ ꓬꓰ ꓔꓳ ꓬꓲ ꓔꓳ ꓡꓳ ꓒ ꓒꓬꓱ ꓦ ꓡꓳ ꓦ ꓥ ꓬꓰ ꓔꓳ ꓳ ꓒꓬꓽ ꓩꓰ ꓘꓹ ꓬꓲ ꓪꓰ ꓚꓳ ꓚꓲ ꓠꓽ ꓬꓰ ꓙꓵ ꓠꓬꓲ ꓚꓬꓴ ꓞꓳ ꓠꓴ ꓗꓷ ꓟꓯꓼ ꓚꓬꓴ ꓪꓰ ꓬꓰ ꓟꓯꓼ ꓳ ꓢꓬꓳ ꓡꓳ ꓡꓰ ꓪꓰ ꓠꓲ ꓗꓷ ꓠꓽ ꓬꓰ ꓦ ꓥꓯ ꓠꓴ ꓠꓽ ꓡꓳ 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 ꓔꓯ ꓠꓽ ꓑꓰ ꓪꓰ ꓢꓲ ꓠꓲ ꓠꓽ ꓳ ꓗꓷ ꓩꓰ ꓘꓹ ꓬꓲ ꓪꓰ ꓚꓳ ꓚꓲ ꓠꓽ ꓬꓰ ꓙꓵ ꓠꓬꓲ ꓚꓬꓴ ꓡꓳ ꓞꓳ ꓠꓴ ꓗꓷ ꓟꓯꓼ ꓚꓬꓴ ꓪꓰ ꓬꓰ ꓟꓯꓼ ꓳ ꓢꓬꓳ ꓪꓰ ꓠꓬꓲ ꓠꓽ ꓚꓳ ꓚꓲ ꓠꓽ ꓟꓳ ꓗꓸ ꓠꓯꓹ ꓙꓳ ꓡꓳ꓿ ꓡꓲ ꓝꓮꓲ ꓚꓰ ꓡꓳ ꓝꓮꓲ ꓫꓬꓴ ꓬꓰ ꓟꓸ ꓳ ꓕꓳ ꓢ ꓚꓬꓴ ꓮ ꓡꓳ ꓡꓰ ꓪꓰ ꓓꓲ ꓗꓰ ꓠꓹ ꓟꓳ ꓘꓳ ꓪꓽ ꓠꓹ ꓳ ꓩꓴ ꓒꓬꓱ ꓦ ꓡꓳ ꓙꓽ ꓬꓰ ꓔ ꓳ ꓒꓬꓱ ꓡꓳ꓿ ꓢ ꓚꓬꓴ ꓮ ꓞꓳ ꓟꓳ ꓠꓽ ꓩꓴ ꓘꓰ ꓠꓬꓲ ꓚꓰ ꓳ ꓩꓴ ꓘꓰ ꓳ ꓚ ꓡꓳ ꓦ ꓑꓪ ꓔ ꓳ ꓚ ꓪꓽ ꓩꓰ ꓪꓰ ꓞꓹ ꓳ ꓒꓬꓹ ꓟ ꓪꓽ ꓝꓰ ꓠꓬꓲ ꓔꓳ ꓝꓰ ꓪꓽ ꓝꓰ ꓝꓰ ꓡꓳ ꓗꓸ ꓒꓬꓹ ꓡꓰ ꓳ ꓙꓬ ꓠꓳ ꓦꓬꓼ ꓚꓬꓹ ꓠꓹ ꓚꓬꓴ ꓔꓲ ꓥ ꓔꓯ ꓑꓰꓹ ꓠꓬꓲ ꓗꓪ ꓳ ꓬꓰ ꓕꓲ ꓥꓳ ꓑꓪ ꓡꓳ ꓝꓮꓲ ꓕꓳ ꓢꓲ ꓢꓲ ꓡꓳ ꓬꓰ ꓡꓳ ꓪꓰ ꓒꓬꓹ ꓒꓰ ꓛꓲ ꓑꓯ ꓠꓬꓲ ꓡꓳ ꓡꓳ ꓪꓴꓽ ꓛꓬ ꓳ ꓬꓰ ꓡꓳ ꓟꓽ ꓪꓽ ꓩꓰ ꓳ ꓩꓰ ꓪꓰ ꓠꓬꓲ ꓠꓹ ꓡꓳ ꓔꓲ ꓠꓹ ꓬꓲ ꓩꓴ ꓠꓬꓲ ꓕꓽ ꓳ ꓬꓲ ꓩꓴ ꓠꓳ ꓞꓳ ꓠꓳ ꓝꓲ ꓬꓲ ꓡꓳ ꓳ ꓒꓬꓱ ꓗꓴꓸ ꓑꓰꓽ ꓠꓹ ꓩꓴ ꓛꓲ ꓔꓲ ꓠꓲ ꓡꓳ ꓔꓲ ꓡꓲ ꓡꓳ ꓬꓰ ꓚꓬꓴ ꓚ ꓡꓳ ꓦ ꓕ ꓩꓰ ꓳ ꓝꓰ ꓡꓳ ꓠꓬꓲ ꓡꓳ ꓪꓰ ꓠꓬꓲ ꓪ ꓠꓹ ꓞꓳ ꓚꓬ ꓠꓬꓲ ꓡꓲ ꓡꓳ ꓝꓮꓲ ꓢꓴ ꓝꓲ ꓠꓬꓲ ꓡꓳ ꓙꓽ ꓣꓳ ꓠꓬꓲ ꓳ ꓦꓲ ꓠꓳ ꓑꓲꓸ ꓐꓴ ꓪꓰ ꓢꓲ ꓮ ꓔ ꓠꓹ ꓦꓳ ꓢꓯꓸ ꓠꓬꓲ ꓕꓲ ꓥ ꓳ ꓑꓴꓽ ꓟ ꓳ ꓬꓲ ꓠꓳ ꓝꓲ ꓬꓲ ꓑꓳ ꓥ ꓳ ꓦ ꓠꓲ ꓔ ꓥ ꓚꓬ ꓑꓰꓹ ꓠꓲ ꓘꓪ ꓦꓳ ꓠꓲ ꓦꓲ ꓠꓹ ꓡꓳ ꓘꓪ ꓔꓳ ꓚ ꓥꓳ ꓠꓬ ꓥ ꓒꓬꓹ ꓠꓹ ꓳ ꓚ ꓘꓪ ꓔꓳ ꓪꓰ ꓚ ꓢꓬ ꓠꓹ ꓑꓰꓹ ꓚ ꓠꓬꓲ ꓑꓯ ꓥ ꓳ ꓬꓰ ꓡꓳ ꓠꓲ ꓩꓰ ꓗꓴꓷ ꓪꓰ ꓬꓰ ꓙꓬ ꓠꓹ ꓳ ꓬꓰ ꓬꓰ ꓙꓳ ꓬꓰ ꓚ ꓒ ꓔ ꓚ ꓠꓬꓲ ꓔꓲ ꓠꓹ ꓡꓳ ꓠꓬꓲ ꓝꓮꓲ ꓟꓰ ꓡꓳ ꓬꓴ ꓠꓹ ꓘꓪ ꓚꓬ ꓳ ꓬꓰ ꓠꓬꓲ ꓙꓳ ꓪꓰ ꓠꓬꓲ ꓝꓮꓲ ꓟꓬꓱ ꓝꓮꓲ ꓠꓬꓲ ꓠꓬꓲ ꓠꓹ ꓡꓳ ꓕꓳ ꓡꓳ ꓘꓪ ꓟꓰ ꓦꓲ ꓠꓳ ꓟꓯꓸ ꓗꓴꓷ ꓳ ꓬꓰ ꓡꓳ꓿ ꓛꓬ ꓙꓽ ꓐꓰ ꓠꓽ ꓬꓲ ꓮ ꓝꓲ ꓟꓽ ꓦꓲ ꓠꓲ ꓔꓳ꓿ ꓠꓬꓲ ꓝꓲ ꓳ ꓟꓲ ꓡꓳ ꓣꓳ ꓢꓯꓸ ꓟꓲ ꓳ ꓙꓬ ꓠꓽ ꓔꓳ ꓕꓲ ꓥ ꓦꓳ ꓘꓰꓼ ꓝꓲ ꓢꓲ ꓚꓬ ꓠꓯ ꓠꓬꓲ ꓠꓽ ꓡꓳ꓿ ꓟꓳ ꓢꓲ ꓥꓳ ꓟꓽ ꓡꓳ ꓡꓲ ꓥ ꓗꓳ ꓝꓲ ꓥ ꓳ ꓘꓪ ꓔ ꓑ ꓟꓲ ꓠꓬꓲ ꓝꓲ ꓝꓲ ꓟꓬ ꓠꓲ ꓠꓬꓲ ꓠꓽ ꓡꓳ꓿ ꓘꓪ ꓡꓳ ꓡꓲ ꓞꓳ ꓢꓰ ꓐꓯ ꓔꓴ ꓔꓴ ꓠꓽ ꓳ ꓣꓳ ꓠꓽ ꓘꓪ ꓡꓰ ꓟ ꓞꓳ ꓢꓰ ꓔꓴ ꓣꓳ ꓠꓯ ꓡꓲ ꓡꓳ꓿ ꓟ ꓡꓳ ꓔ ꓔ ꓚꓬ ꓢꓲ ꓠꓽ ꓳ ꓢꓯꓸ ꓟꓳ ꓢꓯꓸ ꓘꓪ ꓕꓳ ꓞꓳ ꓠꓽ ꓣꓳ ꓣꓳ ꓠꓯ ꓡꓲ ꓡꓳ꓿ ꓢꓲ ꓠꓬꓲ ꓡꓳ ꓚꓬ ꓡꓳ ꓛꓲ ꓑꓴ ꓔ ꓳ ꓘꓹ ꓡꓳ꓿ ꓣꓳ ꓔꓴ ꓠꓽ ꓚ ꓢꓴꓲ ꓚꓰ ꓒꓬꓱ ꓘꓹ ꓔꓳ ꓳ ꓚꓬꓴ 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 ꓪꓰ ꓠꓴ ꓒꓬꓱ ꓟ ꓳ ꓚꓰ ꓡꓬꓳ ꓡꓰ ꓠꓽ ꓚꓬꓹ ꓠꓲ ꓠꓽ ꓚꓬꓹ ꓢꓬꓳ ꓠꓬꓲ ꓜꓰꓽ ꓠꓽ ꓡꓳ꓿ ꓟꓳ ꓬꓲ ꓠꓳ ꓚꓬꓹ ꓡꓳ ꓜꓰꓽ ꓠꓽ ꓪꓰ ꓔ ꓳ ꓘꓹ ꓬꓲ ꓠꓲ ꓠꓽ ꓠꓬꓲ ꓩꓴ ꓚꓬꓹ ꓠꓬꓲ ꓠꓯ ꓬꓰ ꓥ ꓡꓳ꓿ ꓢ ꓡꓳ ꓠꓲ ꓩꓴ ꓩꓴ ꓳ ꓪꓴꓽ ꓦ ꓥ ꓳ ꓬꓰ ꓠꓲ ꓠꓽ ꓡꓴ ꓩꓴ ꓚꓰ ꓑꓬꓱꓽ ꓚꓬꓹ ꓠꓲ ꓔꓯ ꓳ ꓩꓴ ꓑꓬꓽ ꓳ ꓦ ꓡꓳ ꓔꓳ ꓥ ꓩꓰ ꓡꓲ ꓳ ꓚꓲ ꓠꓳ ꓠꓬ ꓚꓲ ꓠꓽ ꓚꓳ ꓡꓳ ꓔꓯ ꓬꓰ ꓔꓴ ꓠꓬꓲ ꓢꓯꓼ ꓳ ꓜꓴ ꓩꓴ ꓡꓳ ꓘꓹ ꓘꓬꓴ ꓔꓳ ꓢꓳ ꓩꓴ ꓔꓳ ꓪꓰ ꓘꓪ ꓢꓳ ꓔꓳ ꓣꓳ ꓠꓯ ꓡꓲ ꓡꓳ꓿ ꓚ ꓓꓰꓽ ꓳ ꓟꓯꓼ ꓡꓳ ꓚꓪ ꓑꓯ ꓬꓰ ꓥꓳ ꓠꓽ ꓔꓳ ꓢꓳ ꓪꓰ ꓔꓳ ꓣꓳ ꓠꓽ ꓠꓲ ꓔꓳ ꓥꓰ ꓡꓲ ꓡꓳ꓿ ꓛꓬꓻ ꓡꓳ ꓞꓯ ꓒ ꓒꓴ ꓡꓰ ꓚ ꓠꓬꓲ ꓖꓶ ꓒꓬꓱ ꓠꓬꓲ ꓠꓽ ꓳ ꓡꓳ꓿ ꓝꓮꓲ ꓘꓴꓻ ꓠꓲꓹ ꓬꓰ ꓠꓬ ꓥ ꓔ ꓠꓬꓲ ꓑꓳ ꓒ ꓔ ꓒ ꓠꓲ ꓑꓳ ꓗ ꓡꓳ ꓝꓲ ꓗ ꓚ ꓥꓳ ꓕꓲ ꓪꓰ ꓳ ꓞꓯ ꓕꓲ ꓘꓪ ꓪꓰ ꓪꓰ ꓙꓳ ꓝꓲ ꓠꓬꓲ ꓢꓰ ꓙꓰ ꓡꓳ꓿ ꓛꓬꓻ ꓘꓰꓼ ꓝꓲ ꓠꓬꓲ ꓡꓳ ꓚ ꓚꓬ ꓪ ꓠꓹ ꓳ ꓝꓲ ꓡꓳ꓿ ꓒꓲꓼ ꓐꓴ ꓐꓰ ꓢꓰ ꓗꓰ ꓠꓽ ꓒ ꓔ ꓠꓬꓲ ꓚ ꓥ ꓡꓳ꓿ ꓑꓴ ꓟꓽ ꓳ ꓚꓰ ꓡꓳ ꓚꓰ ꓥ ꓬꓲ ꓑꓴ ꓥ ꓳ ꓦ ꓬꓰ ꓠꓬꓲ ꓠꓽ ꓬꓲ ꓚꓰ ꓥ ꓓꓳ ꓕꓲ ꓠꓬꓲ ꓔꓯ ꓡꓳ꓿ ꓠꓬ ꓚꓬ ꓳ ꓬꓲ ꓓꓳ ꓢꓯꓼ ꓟ ꓠꓽ ꓘꓳ ꓳ ꓔ ꓥꓳ꓿ ꓬꓰ ꓠꓬꓲ ꓠꓲ ꓪꓰ ꓕꓲ ꓠꓽ ꓠꓬ ꓪꓰ ꓠꓬꓲ ꓔꓯ ꓡꓳ꓿ ꓤ ꓬꓲ ꓡꓳ ꓤ ꓪ ꓔꓯ ꓳ ꓚꓲ ꓚꓬ ꓥ ꓳ ꓡꓰ ꓟ ꓪꓰ ꓠꓬꓲ ꓠꓽ ꓬꓰ ꓗꓷ ꓕꓲ ꓬꓰ ꓠꓬ ꓥꓯ ꓡꓲ ꓡꓳ꓿ ꓬꓰ ꓩꓴ ꓠꓴ ꓪꓰ ꓡꓳ ꓠꓬꓲ ꓗꓳ ꓔ ꓳ ꓤ ꓦ ꓬꓰ ꓠꓽ ꓒꓬꓱ ꓔꓳ ꓚꓰ ꓬꓰ ꓗꓳ ꓥꓰ ꓚꓰ ꓥ ꓳ ꓬꓲ ꓦ ꓥꓳ ꓬꓲ ꓬꓰ ꓔꓴ ꓠꓴ ꓙꓲ ꓦꓲ ꓳ ꓔꓳ ꓬꓲ ꓙ ꓥ ꓚꓬ ꓡꓰ ꓠꓬꓲ ꓙ ꓥꓰ ꓕꓽ ꓳ ꓙ ꓬꓲ ꓢꓴ ꓚꓰ ꓠꓬꓲ ꓡꓳ ꓙ ꓬꓲ ꓚꓰ ꓳ ꓒ ꓠꓬꓲ ꓙ ꓥ ꓢꓴ ꓕꓽ ꓳ ꓔꓳ ꓚ ꓠꓬꓲ ꓡꓳ ꓡꓳ ꓢꓰ ꓙ ꓥꓳ ꓔꓳ ꓡꓳ ꓚ ꓚꓲ ꓙ ꓡꓳ ꓠꓽ ꓳ ꓒꓬꓱ ꓡꓳ꓿ ꓠꓲꓽ ꓔ ꓥ ꓚꓬ ꓑꓰꓹ ꓚꓰ ꓓꓽ ꓣꓳ ꓠꓯ ꓑꓴ ꓠꓽ ꓡꓳ꓿ ꓢꓰ ꓟꓯꓼ ꓥꓳ ꓮꓸ ꓡꓳ ꓐꓯ ꓔꓲ ꓡꓳ ꓡꓯ ꓳ ꓙ ꓥꓳ꓿ ꓓꓽ ꓚꓳ ꓘꓴ ꓢ ꓥ ꓒꓴ ꓪꓰ ꓠꓬꓲ ꓢꓰ ꓳ ꓬꓰ ꓢꓰ ꓚꓰ ꓡꓳ ꓠꓬꓲ ꓠꓽ ꓙꓬ ꓦꓲ ꓳ ꓚꓰ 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 ꓪ ꓙ ꓟ ꓚꓰ ꓦ ꓠꓽ ꓠꓬꓲ ꓬꓲ ꓳ ꓑꓯ ꓚꓰ ꓠꓳ ꓘꓳ ꓡꓳ ꓬꓰ ꓠꓽ ꓔꓳ ꓔꓳ ꓛꓬ ꓒꓰ ꓘꓳ ꓬꓲ ꓪꓰ ꓚꓽ ꓚꓰ ꓠꓽ ꓬꓹ ꓙꓵ ꓠꓲ ꓚꓬꓴ ꓡꓳ꓿ ꓞꓳ ꓠꓴ ꓗꓷ ꓟꓯꓼ ꓚ ꓥꓳ ꓬꓹ ꓟꓯꓼ ꓳ ꓢꓬꓱ ꓓꓻ ꓞꓳ ꓪꓰ ꓘꓴ ꓮ ꓛꓬꓳ ꓢ ꓥ ꓒꓴ ꓣꓳ ꓠꓯ ꓑꓴ ꓠꓽ ꓡꓳ꓿ ꓬꓲ ꓢꓰ ꓚꓰ ꓡꓳ ꓠꓬꓲ ꓠꓽ ꓘꓳ ꓕꓳ ꓔ ꓚꓰ ꓳ ꓚꓰ ꓪꓰ ꓚ ꓓꓬ ꓠꓬꓲ ꓪ ꓠꓯ ꓡꓳ ꓠꓽ ꓡꓳ꓿ ꓟꓳ ꓠꓬꓲ ꓠꓳ ꓙꓬ ꓠꓳ ꓬꓳ ꓚꓳ ꓢꓰ ꓳ ꓒꓬꓱ ꓓꓳꓽ ꓠꓹ ꓪꓰ ꓑꓰ ꓚꓬ ꓥ ꓑꓰ ꓗꓴꓷ ꓠꓬꓲ ꓑꓯ ꓥ ꓡꓳ꓿ ꓬꓰ ꓡꓳ ꓠꓲ ꓒꓰ ꓗꓴꓷ ꓪꓰ ꓚꓬ ꓢꓯꓼ ꓠꓽ ꓳ ꓟ ꓒꓽ ꓒꓬꓱ ꓪꓰ ꓕꓽ ꓬꓲ ꓙ ꓥ ꓒꓬꓱꓽ ꓬꓯꓼ ꓠꓯꓸ ꓑꓰ ꓠꓳ ꓔꓳ ꓡꓰ ꓝꓲ ꓬꓯꓼ ꓟꓳ ꓦꓰ ꓠꓽ ꓒꓬꓱꓽ ꓬꓯꓼ ꓟ ꓳ ꓚꓬꓴ ꓥꓳ ꓩꓰ ꓘꓹ ꓬꓲ ꓪꓰ ꓚ ꓝꓲ ꓠꓽ ꓬꓯꓼ ꓟ ꓙ ꓠꓲ ꓚꓬꓴ ꓞꓳ ꓠꓴ ꓗꓷ ꓒꓬꓱꓽ ꓔꓴ ꓳ ꓪꓰ ꓬꓯꓼ ꓟ ꓳ ꓢꓬꓳ ꓑꓲ ꓐꓴ ꓪ ꓪꓰ ꓚꓬꓴ ꓔ ꓥ ꓚ ꓠꓬꓲ ꓠꓲ ꓕꓲ ꓥꓳ ꓟꓽ ꓟꓯꓼ ꓥꓳ ꓚꓬꓴ ꓥꓳ ꓣꓳ ꓮ ꓚꓬꓴ ꓥ ꓳ ꓒꓬꓱꓽ ꓢꓲ ꓚꓬꓴ ꓪꓰ ꓔꓳꓽ ꓒꓬꓱꓽ ꓬꓯꓼ ꓬꓳ ꓠꓲ ꓚꓬꓴ ꓩꓴ ꓡꓳ ꓞꓯ ꓦ ꓘꓰ ꓪꓰ ꓚꓰ ꓚꓰ ꓠꓹ ꓳ ꓠꓬ ꓪꓰ ꓠꓬ ꓠꓲ ꓮꓽ ꓒꓬꓹ ꓟ ꓙꓬ ꓠꓬꓲ ꓠꓲ ꓚꓬꓴ ꓒꓬꓹ ꓡꓳ ꓔꓪ ꓮ ꓡꓳ ꓪꓰ ꓚꓰ ꓚꓰ ꓠꓹ ꓳ ꓔ ꓑꓲ ꓐꓴ ꓪ ꓪꓰ ꓚꓬꓴ ꓔ ꓥ ꓚꓬꓴ ꓚꓬꓴ ꓠꓬꓲ ꓚ ꓥ ꓡꓳ ꓟꓽ ꓟꓯꓼ ꓥꓳ ꓚ ꓥ ꓣꓳ ꓮ ꓚ ꓥ ꓳ ꓒꓬꓱꓽ ꓡꓳ ꓑꓲ ꓐꓴ ꓠꓹ ꓟꓽ ꓣꓳ ꓠꓽ ꓚꓬꓴ ꓢꓰ ꓠꓬꓲ ꓒꓬꓱꓽ ꓔꓴ ꓩ ꓡꓳ ꓙꓽ ꓥ ꓡ ꓗꓴꓷ ꓳ ꓡ ꓬꓲ ꓗꓪ ꓬꓲ ꓪꓰ ꓦ ꓬꓲ ꓠꓬ ꓠꓽ ꓟꓯꓼ ꓬꓰ ꓑꓰ ꓠꓯ ꓳ ꓚꓰ ꓥꓳ ꓔꓯ ꓒꓬꓱꓽ ꓢꓰ ꓪꓰ ꓬꓰ ꓔꓴ ꓠꓹ ꓳ ꓣꓳ ꓠꓽ ꓬꓰ ꓣꓳ ꓠꓽ ꓑꓲ ꓝꓮꓲ ꓕꓲ ꓑꓳ ꓠꓬꓲ ꓔꓲ ꓥ ꓡ ꓳ ꓚꓲ ꓢꓰ ꓒꓬꓱꓽ ꓡꓳ ꓔꓯ ꓚꓬꓴ ꓢꓰ ꓳ ꓑꓪ ꓥꓳ ꓬꓳ ꓪ ꓠꓽ ꓬꓰ ꓝꓮꓲ ꓚꓬꓴ ꓠꓬꓲ ꓠꓯ ꓗꓪ ꓠꓽ ꓡꓳ ꓟꓴ ꓡꓳ ꓚꓲ ꓩ ꓔꓳ ꓬꓲ ꓪꓰ ꓬꓰ ꓩ ꓥ ꓳ ꓗꓪ ꓚꓬꓴ ꓠꓬꓲ ꓠꓽ ꓛꓲ ꓡꓯ ꓔꓴ ꓩ ꓥꓰ ꓗꓴꓷ ꓡꓳ ꓟꓳ ꓡꓳ ꓣꓳ ꓔꓯ ꓟꓲ ꓠꓴ ꓬꓰ ꓩ ꓥ ꓳ ꓗꓪ ꓡꓬꓲ ꓦꓲ ꓠꓽ ꓠꓲ ꓔꓳ ꓙꓳ ꓩ ꓥꓰ ꓗꓲ ꓠꓽ ꓡꓳ ꓡꓬꓲ ꓦꓲ ꓠꓳ ꓙꓳ ꓡꓳ ꓙꓳ ꓒꓬꓱꓽ ꓓꓳ ꓠꓽ ꓳ ꓩ ꓦ ꓙ ꓥ ꓠꓴ ꓔꓴ ꓮ ꓙꓳ ꓩ ꓥꓰ ꓗꓴꓷ ꓡꓳ ꓩꓰ ꓔꓴ ꓝꓮꓲ ꓕꓲ ꓠꓳ ꓑꓴ ꓔꓴ ꓬꓲ ꓳ ꓗꓪ ꓣꓳ ꓡ ꓪꓰ ꓩꓰ ꓕꓲ ꓠꓽ ꓙꓳ ꓔ ꓚꓰ ꓳ ꓡꓬꓲ ꓦꓲ ꓚꓰ ꓡꓳ ꓔꓯ ꓔꓴ ꓬꓲ ꓳ ꓗꓪ ꓔꓴ ꓬꓲ ꓪꓰ ꓩ ꓗꓪ ꓥ ꓙꓳ ꓟ ꓬꓲ ꓳ ꓚꓳ ꓚꓰ ꓟ ꓡꓳ ꓔꓬ ꓘꓴꓽ ꓔꓳ ꓙꓳ ꓬꓲ ꓙꓳ ꓐꓰ ꓬꓰ ꓠꓬ ꓥ ꓬꓰ ꓬꓲ ꓒꓬꓱꓽ꓿ ꓠꓬꓲ ꓙꓬ ꓳ ꓬꓰ ꓟꓳ ꓣꓳ ꓬꓰ ꓕꓽ ꓳ ꓔ ꓗꓹ ꓙꓽ ꓪꓰ ꓡꓳ ꓔ ꓬꓰ ꓙ ꓥꓯ ꓡ ꓥ ꓳ ꓡꓬ ꓦꓲ ꓠꓳ ꓩ ꓙꓽ ꓡꓳ ꓩ ꓠꓽ ꓔꓳ ꓟꓯꓼ ꓳ ꓞꓲ ꓠꓬꓲ ꓡ ꓪꓰ ꓩ ꓕꓲ ꓠꓽ ꓙꓽ ꓝꓲ ꓥꓯ ꓡꓳ ꓡꓳ ꓬꓰ ꓡꓳ ꓠꓬ ꓝꓮꓲ ꓡ ꓬꓰ ꓐꓰ ꓬꓰ ꓑꓰ ꓳ ꓞꓲ ꓚꓬ ꓔ ꓪꓰ ꓦ ꓡꓲ ꓠꓽ ꓟꓰ ꓩ ꓥꓰ ꓚꓬꓴ ꓡꓳ ꓠꓬꓲ ꓡ ꓳ ꓩ ꓡꓳ ꓕꓲ ꓠꓽ ꓜꓰ ꓡꓳ ꓬꓰ ꓠꓬꓲ ꓪ ꓪꓰ ꓡꓳ ꓔ ꓝꓲ ꓟꓽ ꓧꓳ ꓬꓲ ꓚꓬꓴ ꓢꓯꓸ ꓚꓬꓴ ꓪꓰ ꓡꓳ ꓑꓪ ꓢꓴ ꓦꓳ ꓢꓬꓳ ꓬꓰ ꓙꓬ ꓪꓰ ꓡꓳ ꓔ ꓟꓽ ꓦꓳ ꓠꓬꓲ ꓚꓬꓴ ꓬꓰ ꓙꓬ ꓪꓰ ꓡꓳ ꓔ ꓟꓽ ꓦꓳ ꓚꓬꓴ ꓔ ꓡꓳ ꓩ ꓔꓴ ꓗꓲ ꓡꓳ ꓟꓲ ꓚꓰ ꓥ ꓳ ꓬꓰ ꓬꓰ ꓠꓽ ꓪꓰ ꓑꓴ ꓒ ꓔꓴ ꓚꓬꓴ ꓥꓰ ꓢꓰ ꓳ ꓙꓽ ꓡꓳ ꓙꓽ ꓔꓳ ꓥꓰ ꓪꓰ ꓒꓬꓱ ꓠꓬꓲ ꓠꓽ ꓳ ꓡꓳ ꓩꓴ ꓗꓴꓷ ꓪꓰ ꓑꓯ ꓚꓬꓴ ꓥ ꓕꓲ ꓑꓴ ꓠꓲ ꓔꓲ ꓥ ꓡꓳ ꓟꓯꓼ ꓡꓳ ꓡ ꓡꓳ ꓙꓽ ꓒꓬꓱ ꓡ ꓳ ꓙꓽ ꓟꓯꓼ ꓡꓳ ꓪꓰ ꓚ ꓚꓳ ꓚꓲ ꓚꓲ ꓛꓲ ꓢꓰ ꓩꓴ ꓛꓲ ꓢꓰ ꓒꓲ ꓢꓰ ꓒꓬꓱ ꓡꓳ ꓔ ꓚꓰ ꓚꓬꓴ ꓢꓰ ꓳ ꓗꓪ ꓟꓯꓼ ꓡꓳ ꓪꓰ ꓟꓽ ꓗꓳ ꓥ ꓚꓰ ꓙꓳ ꓕꓲ ꓑꓴ ꓠꓲ ꓔꓲ ꓥ ꓡꓳ ꓘꓳ ꓛꓬꓴ ꓙꓽ ꓡꓳ ꓙꓽ ꓚꓰ ꓔꓳ ꓡꓳ ꓬꓰ ꓘꓳ ꓛꓬꓴ ꓪꓰ ꓙꓽ ꓙꓽ ꓚꓰ ꓔꓳ ꓔꓲ ꓠꓬꓲ ꓰ ꓳ ꓠꓬꓲ ꓡꓳ ꓔ ꓘꓯ ꓛꓳ ꓪꓰ ꓮ ꓔꓳ ꓥ ꓳ ꓒꓬꓱ ꓮꓽ ꓚ ꓬꓲ ꓠꓬꓲ ꓪ ꓠꓽ ꓞꓳ ꓚꓬ ꓡꓲ ꓳ ꓢꓴ ꓑꓬꓱ ꓚꓬꓴ ꓡꓳ ꓔꓲ ꓬꓲ ꓡꓳ ꓬꓲ ꓚꓬꓴ ꓔꓲ ꓪꓰ ꓟꓳ ꓚꓬ ꓠꓽ ꓠꓽ ꓚ ꓥꓰ ꓗꓪ ꓳ ꓚ ꓡꓰ ꓟꓳ ꓡꓳ ꓬꓰ ꓠꓽ ꓚ ꓳ ꓚ ꓚꓬꓴ ꓔꓲ ꓥ ꓟꓳ ꓚꓬ ꓔꓳ ꓡꓰ ꓡꓳ ꓠꓴ ꓡꓳ ꓚ ꓓꓰꓽ ꓳ ꓟꓳ ꓡꓳ ꓬꓰ ꓚꓬꓴ ꓡꓳ ꓠꓴ ꓡꓳ ꓥꓲ ꓩ ꓡꓲ ꓠꓽ ꓟꓳ ꓡꓳ ꓬꓰ ꓚꓬ ꓔꓳꓹ ꓠꓬꓲ ꓡꓳ꓿ ꓢ ꓟꓬ ꓠꓳ ꓟꓳ ꓡꓳ ꓚꓬ ꓤ ꓬ ꓟ ꓡꓳ ꓛꓲ ꓚꓬꓴ ꓔꓲ ꓥ ꓢꓰ ꓚ ꓥ ꓔꓳ ꓡꓰ ꓔꓯ ꓳ ꓗꓴꓷ ꓘꓰ ꓳ ꓟ ꓡꓳ ꓟ ꓠ ꓔꓳ ꓕꓯ ꓳ ꓑꓯ ꓚꓬꓴ ꓔꓲ ꓥ ꓔꓯ ꓚꓬꓴ ꓕꓲ ꓚꓬꓴ ꓬꓰ ꓠꓹ ꓡꓳ꓿ ꓙꓬ ꓔꓳ ꓚꓬꓴ ꓡꓳ ꓔꓲ ꓔꓯ ꓟ ꓠꓹ ꓳ ꓠꓬꓲ ꓠꓬꓲ ꓪꓽ ꓠꓹ ꓚꓳ ꓔ ꓚꓬꓴ ꓙꓬ ꓡꓰꓳ ꓠꓬꓲ ꓡꓳ ꓠꓹ ꓡꓳ꓿ ꓑꓬꓲ ꓚꓳ ꓕꓲ ꓡꓳ ꓔ ꓞꓳ ꓢꓰ ꓳ ꓗꓷ ꓢꓳ ꓔ ꓥ ꓙꓬ ꓟ ꓚꓵ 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 ꓥꓳ ꓔꓯ ꓡꓳ ꓚ ꓐꓰ ꓙꓬ ꓳ ꓢꓴ ꓕꓴ ꓳ ꓙꓬ ꓠꓬꓲ ꓠꓴ ꓠꓹ ꓬꓰ ꓢꓲ ꓠꓹ ꓡ ꓚꓬꓴ ꓩꓴ ꓢꓲ ꓚ ꓥꓳ ꓔꓬ ꓡꓳ ꓕꓯ ꓚꓲ ꓟꓯ ꓳ ꓚꓬꓴ ꓚꓬꓴ ꓪ ꓠꓹ ꓟꓳ ꓕꓽ ꓳ ꓔꓲ ꓔ ꓬꓰ ꓔꓬ ꓕꓯ ꓚ ꓥ ꓳ ꓘꓹ ꓟꓳ ꓔꓬ ꓡꓳ ꓕꓯ ꓙꓰ ꓘꓪ ꓩꓬ ꓠꓹ ꓳ ꓚꓬꓴ ꓘꓹ ꓟꓳ ꓥ ꓔꓲ ꓡꓳ ꓕꓯ ꓘꓪ ꓩꓬ ꓚꓬꓴ ꓘꓪ ꓞꓳ ꓠꓴ ꓠꓬꓲ ꓡꓳ ꓪ ꓠꓽ ꓞꓳ ꓚꓬꓴ ꓳ ꓕꓲ ꓡꓳ ꓕꓲ ꓬꓰ ꓠꓹ ꓘꓪ ꓬꓰ ꓢꓳ ꓝꓲ ꓟꓽ ꓗꓳ ꓥꓰ ꓔ ꓳ ꓗꓳ ꓔ ꓳ ꓕꓽ ꓡꓳ ꓔ ꓝꓲ ꓑꓴ ꓠꓹ ꓳ ꓤ ꓠꓲꓹ ꓦꓳ ꓪꓰ ꓗꓳ ꓟꓰ ꓥ ꓕꓲ ꓬꓰ ꓥꓰ ꓔ ꓳ ꓬꓲ ꓔ ꓚꓴ ꓠꓳ ꓟꓰ ꓥ ꓟꓽ ꓔ ꓳ ꓑꓰ ꓳ ꓠꓯ ꓗꓳꓸ ꓕꓽ ꓧꓳꓹ ꓟꓬꓱꓽ ꓗꓳꓹ ꓬꓲ ꓚꓬꓴ ꓡꓳ ꓞꓹ ꓪ ꓗꓷ ꓚꓱꓹ ꓐꓴ ꓚꓱꓹ ꓠꓹ ꓟ ꓔꓴ ꓟꓬꓱꓽ ꓬꓲ ꓡꓲ ꓔꓲ ꓬꓲ ꓚꓬꓴ ꓡꓳ ꓞꓹ ꓗꓳꓸ ꓚꓳ ꓟꓬꓱꓽ ꓢꓰ ꓚꓬꓴ ꓡꓳ ꓢꓰ ꓗꓳꓸ ꓖꓬ ꓐꓴ ꓠꓹ ꓡꓱ ꓠꓯ ꓔꓳ ꓔꓲ ꓔꓬ ꓠꓯ ꓡꓳ ꓪ ꓒꓴꓽ ꓚꓪ ꓣꓳ ꓦ ꓚꓪ ꓟꓬꓱꓽ ꓠꓯ ꓡꓳ ꓦ ꓚꓪ ꓟꓬꓱꓽ ꓠꓬ ꓚꓳ ꓔꓳ ꓑꓯꓹ ꓟꓬꓱꓽ ꓦ ꓚꓪ ꓟꓬꓱꓽ ꓡꓳ ꓦ ꓚꓪ ꓟꓬꓱꓽ ꓠꓬ ꓑꓯꓹ ꓒꓴꓽ ꓚꓪ ꓬꓰ ꓟ ꓦꓳ ꓠꓽ ꓔꓳ ꓠꓯ ꓒꓴꓽ ꓚꓪ ꓣꓳ ꓬꓰ ꓔꓳ ꓠꓹ ꓟꓲ ꓮꓽ ꓚꓲ ꓠꓯ ꓑꓴ ꓟꓬꓱꓽ ꓔ ꓒꓴꓽ ꓠꓹ ꓔꓳ ꓑꓴ ꓞꓳ ꓑꓴ ꓔꓳ ꓑꓴ ꓟꓬꓱꓽ ꓟꓳ ꓔꓳ ꓟꓴ ꓔꓳ ꓠꓹ ꓟꓲ ꓟꓳ ꓒꓴꓽ ꓚꓪ ꓣꓳ ꓔꓳ ꓳ ꓢꓴ ꓟꓴ ꓐꓯ ꓚꓳ ꓕꓲ ꓟ ꓬꓲ ꓤ ꓥꓰ ꓳ ꓕꓲ ꓚꓬꓴ ꓗꓳ ꓡꓳ ꓥꓰ ꓠꓽ ꓚꓴ ꓢꓰ ꓳ ꓗꓷ ꓢꓴ ꓕꓲ ꓟ ꓬꓲ ꓚꓬꓴ ꓗꓳ ꓥꓰ ꓠꓯ ꓪ ꓳ ꓚꓰ ꓡꓳ ꓩꓴ ꓦꓴ ꓔꓯ ꓳ ꓟꓳꓻ ꓞꓳ ꓒꓬꓽ ꓟꓳ ꓢꓰ ꓚ ꓥ ꓒꓴ ꓬꓲ ꓣꓳ ꓠꓽ ꓳ ꓬꓲ ꓠꓬꓲ ꓗꓳ ꓔꓳ ꓡꓴꓽ ꓡꓳ ꓓꓻ ꓝꓲ ꓡꓴꓽ ꓒꓴ ꓬꓲ ꓳ ꓢ꓿ ꓮꓽ ꓚ ꓐꓯ ꓗꓳ ꓠꓬꓲ ꓠꓹ ꓚꓳ ꓙꓬ ꓠꓬꓲ ꓢꓰꓽ ꓳ꓿ ꓟꓳ ꓒꓳ ꓝꓰ ꓡꓳ ꓩꓴ ꓠꓽ ꓬꓲ ꓗꓳ ꓳ ꓠꓬꓲ ꓡꓳ꓿ ꓚꓬ ꓟꓴˍ ꓒꓴ ꓣꓳ ꓠꓽ ꓔꓯ ꓢꓯꓸ ꓠꓬꓲ ꓟꓯꓼ ꓥ ꓡꓳ꓿ ꓑꓪ ꓥꓳ ꓞꓱ ꓠꓬꓲ ꓢ ꓬꓲ ꓐꓲ ꓬꓰ ꓘꓳ ꓳ ꓗꓳ ꓠꓳ꓿ ꓪꓰ ꓪꓰ ꓠꓬꓲ ꓠꓹ ꓔꓴ ꓢꓰꓽ ꓝꓲ ꓔꓴ ꓠꓬꓲ ꓠꓯ ꓩꓴ ꓳ ꓘꓹ ꓡꓳ ꓗꓪ ꓗꓲ ꓝꓮꓲ ꓳ ꓟꓬꓱꓽ ꓟꓲ ꓠꓹ ꓳ ꓔꓪ ꓥꓳ꓿ ꓚꓬꓴ ꓢꓴ ꓬꓰ ꓪꓰ ꓪ ꓝꓲ ꓝꓲ ꓠꓬꓲ ꓔꓲ ꓥ ꓡꓳ꓿ ꓞꓲ ꓢꓰ ꓬꓰ ꓡꓳ ꓣꓳ ꓠꓽ ꓚꓬꓴ ꓢꓰ ꓳ ꓗꓪ ꓥꓳ꓿ ꓚꓬꓴ ꓢꓴ ꓣꓳ ꓪꓴꓸ ꓓꓰ ꓠꓽ ꓔꓽ ꓢꓯꓸ ꓥꓯ ꓟꓯꓼ ꓥ ꓳ꓿ ꓚꓬꓴ ꓢꓲ ꓥꓳ ꓕꓻ ꓡꓳ ꓔꓽ ꓢꓲ ꓡꓳ ꓠꓲ ꓠꓴ ꓠꓽ ꓠꓬꓲ ꓪꓰ ꓔꓴ ꓠꓬꓲ ꓠꓽ ꓩꓴ ꓗꓴꓷ ꓠꓬꓲ ꓚꓴꓷ ꓳ ꓟꓴ ꓠꓴ ꓑꓪ ꓮ ꓡꓳ ꓪꓰ ꓘꓴ ꓟꓯꓼ ꓥ ꓳ ꓢꓲ ꓥꓳ꓿ ꓚꓬꓴ ꓕꓳ ꓪꓰ ꓪꓰ ꓪ ꓠꓽ ꓔꓴ ꓚ ꓥꓯ ꓩꓴ ꓠꓽ ꓳ ꓪ ꓠꓴ ꓲ ꓒꓴ ꓗꓲ ꓠꓴ ꓔꓴ ꓚ ꓥ ꓳ ꓢ ꓠꓽ ꓠꓬꓲ ꓪꓰ ꓔꓴ ꓠꓬꓲ ꓠꓽ ꓑꓪ ꓣꓳ ꓥꓯ ꓟꓯꓼ ꓥ ꓳ꓿ ꓩꓴ ꓞꓯ ꓦ ꓕꓲ ꓐꓲ ꓢꓰꓽ ꓠꓬꓲ ꓠꓽ ꓳ ꓔ ꓥꓳ꓿ ꓚꓬꓴ ꓛꓬ ꓐꓯ ꓪꓰ ꓪ ꓠꓽ ꓙꓽ ꓬꓲ ꓠꓬ ꓦ ꓠꓽ ꓳ ꓐꓯ ꓦ ꓥꓳ ꓕꓽ ꓥꓳ ꓢꓲ ꓠꓽ ꓛꓳ ꓛꓲ ꓳ ꓗꓲ ꓥꓳ꓿ ꓢꓲ ꓠꓲ ꓠꓽ ꓩ ꓗꓪ ꓥ ꓙꓽ ꓩ ꓥꓯ ꓠꓬꓲ ꓠꓽ ꓳ ꓒꓴ ꓠꓴ ꓒꓴ ꓣꓳ ꓣꓳ ꓠꓽ ꓕꓻ ꓡꓳ ꓠꓲ ꓠꓴ ꓢꓴ ꓚꓬ ꓪꓰ ꓩ ꓕꓽ ꓠꓽ ꓗꓪ ꓙꓵ ꓡꓳ ꓡꓳ ꓬꓲ ꓩ ꓥꓳ ꓤꓯ ꓥ ꓬꓰ ꓠꓹ ꓳ ꓦ ꓢꓴ ꓕꓳ ꓪꓰ ꓒꓴ ꓓ ꓣꓳ ꓠꓽ ꓙꓽ ꓩ ꓥꓯ ꓣꓳ ꓠꓽ ꓡꓳ꓿ ꓠꓽ ꓟꓬꓱꓽ ꓪꓰ ꓚꓬ ꓦꓳ ꓥ ꓘꓳ ꓒꓬꓱ ꓬꓲ ꓢꓴ ꓠꓽ ꓳ꓿ ꓬꓰ ꓢꓴ ꓝꓮꓲ ꓠꓬ ꓥ ꓑꓳ ꓟꓳ ꓳ ꓬꓲ ꓠꓳ ꓬꓰ ꓟ ꓪꓰ ꓒ ꓤ ꓥ ꓦꓳ ꓠꓳ ꓠꓬꓲ ꓳ ꓬꓲ ꓦꓳ ꓘꓰ ꓢꓲ ꓔꓳ ꓒꓬꓹ ꓟ ꓕꓳ ꓡꓳ ꓳ ꓬꓲ ꓠꓳ ꓕꓳ ꓟꓴ ꓐꓰ ꓒꓴ ꓣꓳ ꓠꓽ ꓪꓰ ꓠꓬꓲ ꓠꓲ ꓢꓰ ꓳ ꓬꓲ ꓢꓴ ꓡꓳ ꓔꓴ ꓠꓯ ꓕꓳ ꓪꓰ ꓞꓰ ꓗꓪ ꓠꓽ ꓳ ꓝꓮꓲ ꓠꓽ ꓟꓬꓱꓽ ꓪꓰ ꓚꓬ ꓦꓳ ꓥ ꓔꓴ ꓠꓬꓲ ꓠꓲ ꓟꓯꓼ ꓥ ꓳ꓿ ꓚꓬꓴ ꓡꓳ ꓐꓴ ꓙꓬꓽ ꓦꓲ ꓐꓰ ꓚꓳ ꓚꓬꓴ ꓳ ꓚꓪ ꓥꓳ꓿ ꓟꓴ ꓛꓬ ꓐꓰ ꓒꓴ ꓣꓳ ꓠꓽ ꓘꓹ ꓚꓬꓴ ꓠꓲ ꓢꓲ ꓥ ꓳ꓿ ꓩꓴ ꓡꓳ ꓞꓯ ꓑꓯꓹ ꓕꓳ ꓥꓯ ꓙꓬ ꓟ ꓳ ꓔꓳ ꓓꓻ ꓚꓬ ꓠꓽ ꓘꓹ ꓢꓲ ꓥ ꓚꓬ ꓔꓴ ꓠꓬꓲ ꓡꓳ꓿ ꓬꓰ ꓦꓲ ꓳ ꓦꓳ ꓡꓳ ꓔ ꓝꓲ ꓠꓽ ꓡ ꓳ ꓒꓬꓱ ꓛꓬ ꓕꓳ ꓪꓰ ꓒꓴ ꓠꓽ ꓣꓳ ꓠꓽ ꓚꓬꓴ ꓢꓳ ꓞꓳ ꓒꓴ ꓡꓳ ꓪꓰ ꓢꓰ ꓚꓬꓴ ꓳ ꓔꓴ ꓠꓽ ꓳ ꓒꓬꓱ ꓡꓳ ꓗꓪ ꓔꓯ ꓬꓰ ꓕꓳ ꓚꓬꓴ ꓟ ꓠꓯ ꓠꓬ ꓳ ꓬꓲ ꓡꓳ ꓔꓯ ꓡꓽ ꓩ ꓠꓴ ꓞꓯꓼ ꓙꓬ ꓳ ꓢꓯꓼ ꓠꓽ ꓟꓬꓱꓽ ꓪꓰ ꓔꓴ ꓣꓳ ꓠꓽ ꓞꓳ ꓢꓰ ꓚꓬꓴ ꓥ ꓳ꓿ ꓚꓬꓴ ꓚꓬꓴ ꓚ ꓓꓰ ꓳ ꓔꓴ ꓙꓬ ꓠꓽ ꓳ ꓬꓳ ꓛꓬ ꓢꓴ ꓬꓲ ꓪꓰ ꓒꓴ ꓣꓳ ꓠꓽ ꓬꓰ ꓦꓲ ꓳ ꓦꓳ ꓬꓳ ꓙꓲ ꓚꓰ ꓑꓪ ꓞꓱ ꓗꓷ ꓡ ꓟ ꓳ ꓬꓳ ꓠꓲꓹ ꓔꓳ ꓥ ꓓꓻ ꓚꓬ ꓠꓽ ꓔ ꓑꓳ ꓬꓰ ꓢꓰ ꓡꓳ ꓚꓬ ꓬꓳ ꓟꓯ ꓥ ꓬꓰ ꓬꓳ ꓠꓬꓲ ꓠꓽ ꓟꓬꓱꓽ ꓪꓰ ꓟꓯꓼ ꓔꓳ ꓬꓰ ꓦꓬꓼ ꓠꓬꓲ ꓢꓴ ꓠꓽ ꓬꓰ ꓦꓳ ꓘꓰ ꓳ ꓚꓬꓴ ꓚꓬꓴ ꓔ ꓪ ꓥꓳ ꓬꓰ ꓔꓳ ꓥ ꓳ ꓒꓬꓱ ꓛꓬ ꓟꓳ ꓒꓴ ꓣꓳ ꓝꓮꓲ ꓙꓳ ꓬꓲ ꓦ ꓠꓽ ꓡꓳ꓿ ꓒꓴ ꓡꓳ ꓪꓰ ꓬꓰ ꓚꓬꓴ ꓪꓰ ꓑꓰ ꓠꓬꓲ ꓳ ꓞꓯ ꓬꓰ ꓠꓬ ꓥ ꓐꓰ ꓑꓴ ꓒ ꓬꓰ ꓔꓳ ꓥ ꓟꓯꓼ ꓥ ꓳ ꓩꓴ ꓡꓳ ꓞꓯ ꓒꓴ ꓢꓰ ꓐꓰ ꓬꓰ ꓔꓳ ꓥ ꓳ ꓒꓬꓱ ꓠꓬꓲ ꓢꓰ ꓚꓬꓴ ꓪꓰ ꓘꓴ ꓢ ꓠꓬꓲ ꓥꓳ ꓑꓴ ꓠꓽ ꓡꓳ꓿ ꓒꓬꓱ ꓟꓳ ꓔꓴ ꓡꓱ ꓡꓴ ꓠꓴ ꓬꓳ ꓕ ꓟ ꓳ ꓘꓪ ꓚꓬꓴ ꓚ ꓠꓹ ꓚꓬꓴ ꓦ ꓑꓳ ꓠꓹ ꓢꓳ ꓔ ꓥ ꓝꓲ ꓟ ꓬꓰ ꓗꓳ ꓢꓲ ꓞ ꓥꓳ ꓓꓻ ꓡꓳ ꓢꓳ ꓮ ꓩꓯ ꓳ ꓒꓬꓽ ꓡꓬꓳ ꓩ ꓟ ꓝꓲ ꓝꓲ ꓳ ꓝꓲ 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 ꓠꓬꓲ ꓗꓳ ꓬꓰ ꓡꓳ ꓬꓰ ꓗꓹ ꓔꓳ ꓝꓲ ꓪꓯ ꓳ ꓚꓬꓴ ꓬꓲ ꓢꓳ ꓪꓰ ꓒꓴ ꓔ ꓝꓲ ꓬꓰ ꓞ ꓥꓳ ꓑꓯ ꓚꓪ ꓬꓰ ꓗꓳ ꓠꓴ ꓬꓳ ꓔꓳ ꓥ ꓳ ꓒꓬꓽ ꓡꓬꓽ ꓚꓬꓹ ꓟ ꓩꓴ ꓞ ꓛꓲ ꓬꓲ ꓦ ꓠꓴ ꓬꓲ ꓚ ꓥꓳ ꓒꓴ ꓡꓳ ꓔ ꓝꓲ ꓠꓬꓲ ꓢꓰ ꓳ ꓦꓰ ꓗꓹ ꓟꓲ ꓠꓽ ꓩꓰ ꓩꓴ ꓬꓰ ꓔ ꓚꓬꓴ ꓠꓬꓲ ꓡꓳ ꓝꓲ ꓞꓯꓼ ꓛꓳ ꓫꓬꓴ ꓦ ꓠꓹ ꓳ ꓦꓬꓳ ꓡꓬꓽ ꓟꓴ ꓪꓰ ꓩꓴ ꓞ ꓚꓬꓴ ꓡꓬꓽ ꓝꓳ ꓘꓹ ꓡꓳ ꓗꓪ ꓗꓲ ꓝꓮꓲ ꓟꓬꓱ ꓝꓲ ꓪ ꓳ ꓔꓪ ꓠꓹ ꓟꓬꓱ ꓪꓰ ꓞꓳ ꓟꓲ ꓝꓲ ꓡꓲ ꓡꓲ ꓚꓴ ꓣꓳ ꓪꓰ ꓩꓴ ꓞ ꓠꓬꓲ ꓡꓬꓽ ꓥꓳ ꓫꓬꓴ ꓠꓬꓲ ꓠꓹ ꓳ ꓔꓪ ꓡꓬꓽ ꓢꓴ ꓬꓲ ꓪꓰ ꓒꓴ ꓣꓳ ꓠꓽ ꓚꓬꓴ ꓢꓳ ꓝꓳ ꓡꓬꓽ ꓒꓲ ꓢꓬꓳ ꓡꓳ ꓠꓬꓲ ꓠꓽ ꓦ ꓘꓪ ꓳ ꓔꓪ ꓢꓲ ꓡꓲ ꓠꓽ ꓝꓲ ꓝꓯ ꓝꓯ ꓜꓯ ꓗꓪ ꓥꓰ ꓡꓳ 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 ꓔꓯ ꓔꓳ ꓛꓳ ꓪꓰ ꓬꓰ ꓔꓳ ꓥ ꓳ ꓪꓰ ꓠꓽ ꓟꓬꓱ ꓪꓰ ꓔꓴ ꓣꓳ ꓠꓽ ꓑꓴ ꓣꓳ ꓥꓰ ꓟꓯ ꓥ ꓡꓳ ꓝꓲ ꓪꓴ ꓔꓪ ꓙꓽ ꓡ ꓥꓰ ꓘꓳ ꓙꓬ ꓠꓽ ꓳ ꓬꓳ ꓡꓬꓽ ꓘꓰꓻ ꓪꓰ ꓩꓴ ꓞ ꓙꓳ ꓬꓲ ꓦ ꓠꓴ ꓒꓴ ꓘꓰꓻ ꓳ ꓣꓳ ꓠꓴ ꓗꓬꓴ ꓝꓲ ꓬꓰ ꓢꓰ ꓳ ꓙꓳ ꓩꓴ ꓞ ꓠꓬꓲ ꓠꓬꓲ ꓠꓽ ꓚꓬꓴ ꓔꓴ ꓠꓬꓲ ꓠꓴ ꓠꓽ ꓟꓬꓱ ꓟꓽ ꓝꓲ ꓬꓰ ꓠꓴ ꓳ ꓦ ꓔꓳ ꓥ ꓘꓹ ꓞꓰꓽ ꓠꓽ ꓔ ꓑꓳ ꓬꓰ ꓳ ꓗꓷ ꓚ ꓝꓲ ꓥꓳ ꓔꓯ ꓔꓳ ꓑꓬꓱ ꓠꓹ ꓳ ꓢꓬꓳ ꓬꓳ ꓪ ꓠꓲ ꓚꓬꓴ ꓗꓳ ꓥ ꓬꓰ ꓑꓳ ꓬꓰ ꓳ ꓞꓳ ꓠꓴ ꓗꓷ ꓟꓽ ꓚ ꓥ ꓬꓰ ꓟꓽ ꓳ ꓢꓬꓳ ꓡꓬꓽ ꓕꓳ ꓪꓰ ꓒꓴ ꓣꓳ ꓠꓽ ꓔꓴ ꓠꓬꓲ ꓠꓲ ꓟꓯ ꓥ ꓡꓳ ꓡꓳ ꓠꓬꓲ ꓠꓴ ꓚꓬꓴ ꓡꓳ ꓪ ꓕꓲ ꓚꓳ ꓔꓴ ꓕꓽ ꓪꓴꓸ ꓬꓲ ꓠꓽ ꓒꓴ ꓗꓲ ꓝꓮꓲ ꓔꓳ ꓔꓬ ꓠꓬꓲ ꓟꓯ ꓥ ꓡꓳ ꓢꓬꓳ ꓠꓬꓲ ꓚ ꓚ ꓥꓳ ꓔꓴ ꓑꓯ ꓥ ꓳ ꓐꓯ ꓢꓰ ꓚ ꓥꓳ ꓠꓽ ꓗꓪ ꓥ ꓕꓲ ꓢꓴ ꓥꓳ ꓛꓲ ꓢꓰ ꓬꓰ ꓟꓳ ꓣꓳ ꓠꓽ ꓝꓰ ꓔꓲ ꓥ ꓳ ꓔꓯ ꓬꓰ ꓢ ꓐꓰ ꓢꓴ ꓚꓬꓴ ꓑꓲ ꓠꓲ ꓥꓳ ꓚꓲ ꓡꓳ ꓚ ꓫꓴ ꓑꓳ ꓟꓽ ꓦ ꓥ ꓳ ꓟꓽ ꓕꓳ ꓟ ꓢꓴ ꓚꓰ ꓩꓴ ꓞ ꓙꓳ ꓩ ꓩ ꓗꓹ ꓟꓲ ꓒꓴ ꓬꓰ ꓟꓳꓽ ꓕꓳ ꓞꓰ ꓡꓳ꓿ ꓟꓳꓽ ꓕꓳ ꓞꓰ ꓣꓳ ꓡꓳ ꓗꓪ ꓠꓽ ꓪꓴꓸ ꓟꓽ ꓠꓳ ꓠꓲꓽ ꓡꓳ ꓞꓯꓹ ꓦ ꓘꓰ ꓚꓬ ꓡꓰ ꓟꓯ ꓙꓳ꓿ ระวังภัย และวัดปริมาณน้ำฝนอย่างต่อเนื่อง หากเกิดเหตุให้แจ้งเตือนให้ประชาชนในหมู่บ้านได้รับทราบ และแจ้งหน่วยงานที่เกี่ยวข้อง พร้อมปฏิบัติตามแผนเฝ้าระวังด้วย